ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓴ ꓡꓰ ꓕꓲ ꓟꓴ ꓗꓪ ꓔꓬ ꓟ ꓠꓲꓽ ꓠꓽ ꓟ ꓐꓽ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲꓸ ꓠꓬꓲ ꓠꓽ ꓥꓪꓽ ꓠꓬꓲ ꓗꓪ ꓑ ꓙꓽ ꓪ ꓠꓽ ꓔ ꓟ ꓬꓲ ꓕꓲ ꓟꓴ ꓔꓯ ꓧꓶꓸ ꓔꓯ ꓢꓷꓸ ꓙ ꓟꓳ ꓙ ꓩꓴ ꓡ ꓥꓳ꓿ ꓢꓲꓽ ꓫꓬ ꓕꓳ ꓶ ꓞꓲ ꓓꓵ ꓕꓽ ꓟ ꓧꓪꓽ ꓗꓴ ꓓꓵꓽ ꓐꓱ ꓶ ꓙꓲ ꓖꓴ ꓙꓳˍ ꓟ ꓚꓱꓹ ꓙꓵꓻ ꓠꓲꓹ ꓚꓱꓹ ꓒꓶꓻˍ ꓟ ꓟꓴꓽ ꓗꓪ ꓡꓰ ꓫꓴ ꓐꓴ ꓥ ꓡꓳ꓿ ꓓꓽ ꓪꓴ ꓠꓬ ꓢꓲꓽ ꓫꓬ ꓕꓳ ꓶ ꓞꓲ ꓔꓯ ꓥꓯ ꓙꓽ ꓢꓲ ꓔ ꓠꓽ ꓣꓳ ꓗꓪ ꓐꓰ ꓦ ꓢꓰ ꓪ ꓗꓷ ꓡ ꓥꓳ꓿ ꓬꓲ-ꓢꓷ-ꓡꓰ ꓡ ꓞꓳ ꓐꓴ ꓠꓯꓸꓼ ꓗꓪ ꓠꓬ ꓟꓲ ꓢ ꓟ ꓠꓻ ꓫꓵꓽ ꓕꓲ ꓟ ꓙꓳˍ ꓡꓳ꓿ ꓗꓳꓸ ꓗꓷ ꓟ ꓕꓲ ꓙꓵꓹ ꓗꓪ ꓪꓴ-ꓢ ꓡꓰ ꓬꓲ ꓪꓽ ꓔꓯ ꓖꓶ ꓗꓷ ꓟ ꓪꓴꓼ ꓘꓶꓽˍ ꓐꓰ ꓪꓽ ꓠꓬꓲˍ ꓟ ꓢꓰꓼ ꓪ ꓠꓲꓹ ꓙꓽ ꓟꓬ ꓗꓪ ꓟ ꓕꓱ ꓡꓱ ꓫꓵꓽ ꓔꓯ ꓟꓲ ꓡꓲ ꓗꓷ ꓢꓲ ꓠꓬꓲ ꓬꓲ-ꓢꓷ-ꓡꓰ ꓡ ꓞꓳ ꓐꓴ ꓠꓬ ꓬꓲ ꓪꓽ ꓚꓲ ꓛꓬ ꓬꓲ ꓪꓽ ꓬꓰ ꓠꓲꓹ ꓫꓵˍ ꓟ ꓔꓯ ꓡꓰ ꓬꓰ ꓔꓬ ꓡꓳ꓿ ꓖꓳ ꓟ ꓑꓶꓸ ꓓꓴ ꓕꓱ ꓟ ꓔꓯ ꓬꓲ ꓪꓴꓸ ꓢꓲꓽ ꓫꓬ ꓕꓳ ꓶ ꓗꓪ ꓟꓷꓽ ꓠꓷꓹ ꓝꓸ ꓒ ꓐꓴ ꓡꓰ ꓝꓮꓲ ꓕꓲ ꓧꓪ ꓙꓳ ꓗ ꓖꓶ ꓢꓲ ꓙꓲ-ꓢꓲ ꓒꓽ ꓬꓰ-ꓢꓴ ꓠꓯꓸꓼ ꓗꓪ ꓡ ꓠꓹ ꓟ ꓢꓰꓼ ꓪ ꓖꓶ ꓗꓷ ꓟ ꓥ ꓡꓳ꓿ ꓟꓽ ꓞꓲ ꓪꓴ-ꓢ ꓐꓯ ꓘꓶ ꓔꓯ ꓥ ꓟꓲ ꓟꓽ ꓠ ꓠꓹ ꓗꓷ ꓡꓰˍ ꓟ ꓥ ꓡꓳ꓿ ꓢꓴ ꓪ ꓟꓽ ꓓ ꓟ ꓙꓵꓽ ꓪ ꓢꓷꓸ ꓠꓲꓹ ꓔꓯ ꓪ ꓦ ꓥ ꓟꓲ ꓬꓲ ꓪꓽ ꓬꓰ ꓠꓲꓹ ꓫꓵˍ ꓟ ꓡꓰ ꓬꓰ ꓢꓲ ꓪꓴ-ꓢ ꓔꓯ ꓟꓲꓽ ꓡꓲ ꓗꓷ ꓡꓳ꓿ ꓪꓴ-ꓢ ꓐꓯ ꓘꓶ ꓔꓯ ꓟꓽ ꓠ ꓡꓳ ꓔꓬ ꓗꓷ ꓡꓳ꓿ ꓖꓳ ꓟ ꓑꓶꓸ ꓓꓴ ꓠꓬꓲꓸ ꓠꓬꓲ ꓪꓴ-ꓢ ꓬꓲ ꓐꓯ ꓘꓶ ꓔꓯ ꓠ ꓡꓳ ꓗꓴꓸ ꓠꓹ ꓟ ꓐꓰ ꓘꓳ ꓣꓴ ꓗꓴꓸ ꓠꓹ ꓟ ꓮꓸ ꓕꓲ ꓣꓳ ꓙ ꓡꓳ꓿ ꓠꓲꓹ ꓠꓴ ꓟ ꓬꓲꓼ ꓤ ꓠꓬꓲ ꓤ ꓐꓴ ꓠ ꓠꓹ ꓗꓴꓸ ꓕꓯ ꓢꓲ ꓠ ꓠꓹ ꓠꓲꓹ ꓫꓵˍ ꓟ ꓠꓲꓹ ꓟ ꓙꓳˍ ꓡ ꓥꓳ꓿ ꓪꓴ-ꓢ ꓬꓲ ꓠꓬ ꓣꓳ ꓔꓯ ꓮ ꓕꓯ ꓥ ꓟꓲ ꓘꓴꓻ ꓔꓬ ꓡꓳ꓿ ꓣꓳ ꓔꓯ ꓕꓱ ꓡꓱ ꓘꓴꓻ ꓔꓬ ꓕꓯ ꓬꓲ ꓠꓯꓸꓼ ꓗꓪ ꓙꓰ ꓪ ꓠꓹ ꓟ ꓬꓲ ꓠꓯꓸꓼ ꓗꓪ ꓓꓴꓽ ꓙꓰ ꓪ ꓠꓹ ꓟ ꓣꓳ ꓮꓽ ꓘꓶꓸ ꓢꓯꓼ ꓕꓴ ꓠ ꓗꓹ ꓡꓳ꓿ ꓕꓲ ꓠꓬꓲ ꓡꓰ ꓕꓲ ꓠꓬꓲ ꓪꓴ-ꓢ ꓬꓲ ꓐꓯ ꓘꓶ ꓔꓯ ꓠ ꓡꓳ ꓢꓲ ꓞꓳ ꓙꓳ ꓢꓰꓹ ꓔꓬ ꓡꓰ ꓐꓰ ꓮꓽ ꓙꓵ ꓢꓴ ꓔꓯ ꓢꓰꓼ ꓗꓷ ꓩꓴ ꓡ ꓥꓳ꓿ ꓠꓬꓲꓸ ꓠꓬꓲ ꓟ ꓢꓲꓽ ꓫꓬ ꓕꓳ ꓶ ꓠꓬ ꓡꓴꓽ ꓘꓹ ꓕꓳ ꓶ 10 ꓕꓱ 13 ꓝꓲ ꓗꓪ ꓐꓰ 16 ꓝꓲ ꓗꓪ ꓛꓲ ꓥ ꓡꓳ꓿ ꓕꓱ ꓕꓲ ꓑ ꓢ ꓢꓲ ꓥ ꓟꓲ ꓧꓪ ꓗꓴꓸ ꓓꓵ ꓔꓬ ꓢ ꓟ ꓚꓱꓹ ꓔꓯ ꓥ ꓢꓲ-ꓢꓲ-ꓡꓲ-ꓬ ꓗꓴ ꓢꓲ ꓟꓲ ꓗꓪ ꓐꓰ ꓢꓷꓸ ꓙ ꓟꓳ ꓙ ꓩꓴ ꓡ ꓥꓳ꓿ ꓮꓽ ꓙꓵ ꓔꓯ ꓧꓪ ꓧꓪ ꓕꓱ ꓕꓲ ꓠꓽ ꓧꓪ ꓗꓴꓸ ꓓꓵ ꓔꓬ ꓢ ꓓꓴ ꓚꓱꓹ ꓔꓯ ꓐꓯ ꓟꓸ ꓖꓽ ꓟ ꓚꓱꓹ ꓗꓪ ꓐꓰ ꓠꓬꓲꓸ ꓠꓬꓲ ꓗꓪ ꓠꓬ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓣꓳ ꓧꓪ ꓗꓴꓸ ꓓꓵ ꓢꓯꓼ ꓙꓳ ꓡ ꓠꓹ ꓟ ꓐꓱ ꓶ ꓮ ꓡꓲ ꓫꓵ ꓔꓯ ꓚ ꓠꓹ ꓔ ꓟ ꓚꓬꓹ ꓠꓬ ꓮ ꓡꓲ ꓫꓵ ꓔꓯ ꓢ ꓟꓳ ꓠꓹ ꓔ ꓟ ꓚꓱꓹ ꓔꓯ ꓐꓯ ꓟꓸ ꓖꓶ ꓩꓴ ꓡ ꓥꓳ꓿ ꓟꓲ ꓛꓬ ꓐꓰ ꓟꓲ ꓦꓲ ꓠꓬ ꓮ ꓕꓯ ꓟꓲ ꓒ ꓡ ꓡ ꓗꓹ ꓟ ꓟꓶ ꓦ ꓦ ꓝꓲ ꓥ ꓟ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓬꓲꓻ ꓙ ꓐꓰ ꓜꓽ ꓓꓴ ꓗꓪ ꓐꓰ ꓕꓲ ꓚ ꓝꓲꓸ ꓠꓶꓽ ꓟ ꓠꓽ ꓒꓬꓱꓼ ꓡ ꓟ ꓙꓳˍ ꓡꓳ꓿ ꓐꓯ-ꓣꓷ-ꓢ ꓐꓰ ꓐꓯ-ꓔꓲ-ꓣꓲ-ꓬ ꓑꓶꓸ ꓓꓴ ꓧꓪꓽ ꓖꓴ ꓜꓲ ꓢꓯꓼ ꓦ ꓚꓱꓹ ꓐꓰ ꓦꓰꓼ ꓟ ꓜꓲ ꓚꓱꓹ ꓐꓴ ꓗꓪ ꓠꓸ ꓓꓵꓽ ꓡ ꓗꓴˍ ꓟ ꓥ ꓡꓳ꓿ ꓖꓳ ꓓꓱ ꓠꓯꓸ ꓗꓪ ꓟ ꓢꓯꓼ ꓟꓬꓱꓽ ꓬꓰ ꓚꓱꓹ ꓐꓰ ꓜꓽ ꓓꓴ ꓜꓲˍ ꓟ ꓚꓱꓹ ꓐꓴ ꓠꓬ ꓮ ꓟꓶ ꓟ ꓡꓰ ꓟꓶ ꓦ ꓦ ꓝꓲ ꓗꓪ ꓟꓬꓽ ꓠꓬꓲ ꓔꓬ ꓟꓽ ꓢ ꓗꓷ ꓡꓰˍ ꓟ ꓑꓶꓸ ꓓꓴ ꓚ ꓓꓵꓽ ꓡꓰˍ ꓟ ꓠꓻ ꓒꓬꓽ ꓡ ꓟ ꓦꓲ ꓞꓲ ꓧꓳꓽˍ ꓟ ꓦꓲ ꓟꓸ ꓜꓲ ꓟꓽ ꓘꓴ ꓟ ꓕꓱ ꓟꓬ ꓫꓵ ꓒꓬꓱꓼ ꓡ ꓗꓴˍ ꓟ ꓥ ꓡꓳ꓿ ꓟꓬꓽ ꓠꓬꓲ ꓠꓬ ꓦꓲ ꓞꓲ ꓧꓳꓹ ꓢ ꓟ ꓑꓶꓸ ꓓꓴ ꓜꓽ ꓓꓴ ꓫꓬꓻ ꓠ ꓔ ꓟ ꓥ ꓢꓲ ꓬꓲ ꓚꓬꓸ ꓥ ꓟꓲ ꓫꓬꓻ ꓠꓹ ꓟ ꓡꓯꓼ ꓒꓯꓹ ꓥ ꓟꓲ ꓢꓲꓽ ꓫꓬꓻ ꓠꓹ ꓟ ꓬꓰ ꓙꓰˍ ꓡꓳ꓿ ꓪꓴꓽ ꓒꓬꓽ ꓠꓲꓹ ꓛꓲ ꓐꓴ ꓔꓯ ꓬꓲ ꓜꓲꓽ ꓜꓽˍ ꓟ ꓢꓲ ꓟꓽ ꓞꓲ ꓐꓶꓽ ꓓꓰ ꓫꓵꓻ ꓡꓰ ꓠ ꓚꓸ ꓗꓷ ꓢꓲ ꓞꓹ ꓞꓹ ꓡꓰ ꓜꓽ ꓠ ꓔ ꓡꓳ꓿ ꓖꓳ ꓡꓱ ꓠꓬꓲ ꓟꓶꓽ ꓦ ꓦ ꓝꓲ ꓕꓯ ꓧꓪꓽ ꓗꓴꓸ ꓓꓵ ꓔꓬ ꓢ ꓠꓹ ꓟ ꓮ ꓡꓲ ꓫꓵ ꓜꓽ ꓠ ꓔ ꓡ ꓐꓯ ꓟ ꓔꓯ ꓐꓯ ꓟꓸ ꓖꓶ ꓩꓴ ꓡ ꓥꓳ꓿ ꓮ ꓟꓶ ꓐꓯ ꓟꓴ ꓖꓶ ꓠꓹ ꓟ ꓚꓱꓹ ꓔꓯ ꓠꓬ ꓦꓯꓸ ꓡꓳ ꓢꓲ ꓬꓰ ꓪꓴꓽ ꓪꓯꓼ ꓢꓯꓼ ꓗꓪ ꓐꓯ ꓔ ꓟ ꓔꓯ ꓕꓲ ꓚ ꓡꓲ ꓢꓴ ꓢꓯꓼ ꓔꓯ ꓠ ꓠꓹ ꓔꓬ ꓢꓴ ꓐꓴ ꓐꓱ ꓶ ꓙꓲ ꓖꓴ ꓙꓳˍ ꓥꓳ ꓐꓰ ꓓꓵꓽ ꓙꓽ ꓢꓲ ꓠꓬꓲ ꓐꓯ ꓟꓸ ꓖꓶ ꓩꓴ ꓡ ꓟ ꓥ ꓡꓳ꓿ ꓟꓵ ꓠꓶꓸ ꓦꓬꓼ ꓠꓬꓲ ꓬꓰ-ꓢꓴ ꓦꓬꓼ ꓠꓬꓲ ꓗꓪ ꓣꓳ ꓜꓽ ꓠ ꓔ ꓟ ꓠꓬ ꓪꓴꓽ ꓒꓬꓽ ꓠꓲꓹ ꓛꓲ ꓐꓰ ꓢꓲ ꓢꓲ ꓡꓳ ꓢꓲ ꓟꓶ ꓦ ꓦ ꓝꓲ ꓕꓯ ꓜꓽ ꓪꓳꓽ ꓡꓳꓸ ꓪꓳꓽ ꓮꓽ ꓟꓬꓹ ꓙꓳˍ ꓟ ꓑꓶꓸ ꓓꓴ ꓣꓳ ꓠꓲꓹ ꓫꓵˍ ꓟ ꓔꓯ ꓜꓽ ꓐ ꓡ ꓟ ꓥ ꓡꓳ꓿ ꓜꓽ ꓜꓽˍ ꓕꓯ ꓪꓴꓽ ꓒꓬꓽ ꓠꓲꓹ ꓛꓲ ꓕꓲ ꓙꓰ ꓥ ꓠꓬ ꓠꓬꓲ ꓙꓰ ꓞꓲ ꓚꓬꓹ ꓢꓲ ꓜꓽ ꓠ ꓔ ꓟ ꓥ ꓡꓳ꓿ ꓢꓲ ꓢꓲ ꓡꓳ ꓢꓲ ꓐꓰ ꓪꓴꓽ ꓒꓬꓽ ꓠꓲꓹ ꓛꓲ ꓐꓴ ꓗꓪ ꓐꓯ-ꓔ-ꓟꓲ ꓐꓰ ꓮꓸ-ꓔꓲ-ꓮꓳ-ꓢꓲ-ꓓꓯ ꓢꓯꓼ ꓮꓽ ꓟꓬꓹ ꓓꓯ ꓟ ꓑꓶꓸ ꓓꓴ ꓖꓳ ꓓꓱ ꓢꓯꓼ ꓙꓳ ꓡ ꓝꓲˍ ꓟ ꓥ ꓡꓳ꓿ ꓝꓮꓲ ꓠꓬ ꓬꓲ ꓪꓴꓽ ꓬꓲꓼ ꓔꓯ ꓮꓽ ꓟꓬꓹ ꓓꓳ ꓖꓶ ꓟꓶ ꓦ ꓦ ꓝꓲ ꓕꓯ ꓙꓬ ꓟ ꓑꓶꓸ ꓓꓴ ꓝꓮꓲ ꓕꓲ ꓚ ꓚ ꓬꓲ ꓐꓽ ꓗꓪ ꓙꓰ ꓠꓲꓹ ꓟꓽ ꓫꓵ ꓠꓴ ꓫꓴꓸ ꓟꓸ ꓗꓪ ꓓꓳ ꓙꓰ ꓠꓲꓹ ꓟꓽ ꓫꓵ ꓟ ꓑꓶꓸ ꓓꓴ ꓬꓲꓻ ꓙ ꓔꓯ ꓮꓽ ꓟꓬꓹ ꓟꓽ ꓓꓳ ꓓꓳ ꓔꓬ ꓗꓴˍ ꓡꓳ꓿ ꓚꓵ ꓚꓵ ꓐꓯ ꓕꓯ ꓠꓽ ꓬꓲꓻ ꓙ ꓔꓯ ꓣꓳ ꓖꓳ ꓓꓱ ꓣꓱꓽ ꓞꓹ ꓟ ꓡꓰ ꓓꓳ ꓠ ꓔ ꓟ ꓥ ꓡꓳ꓿ ꓓꓳꓻˍ ꓕꓯ ꓬꓲꓻ ꓙ ꓡꓰ ꓟꓽ ꓞꓲ ꓪꓴꓽ ꓒꓬꓽ ꓧꓪꓽ ꓕꓲ ꓙꓲꓽ ꓙꓰ ꓔꓯ ꓚ ꓔ ꓟ ꓬꓲ ꓪꓴꓽ ꓬꓲꓼ ꓜꓳꓽ ꓜꓳꓽ ꓚ ꓔ ꓟ ꓮꓸ ꓠꓬꓲ ꓮꓽ ꓚꓵ ꓮꓸ ꓠꓬꓲ ꓠꓳꓹ ꓠꓳ ꓬꓲꓻ ꓞꓹ ꓕꓱ ꓡꓱ ꓣꓳ ꓗꓳꓸ ꓓꓵ ꓐꓱ ꓶ ꓝꓲˍ ꓟ ꓔꓯ ꓓꓳꓻ ꓖꓶ ꓐ ꓡ ꓡꓳ꓿ ꓖꓳ ꓟ ꓡꓰ ꓟꓽ ꓞꓲ ꓟꓵꓽ ꓘꓳꓼ ꓚ ꓕꓯ ꓚ ꓛꓳꓽ ꓒꓲ ꓚ ꓔ ꓟ ꓬꓲ ꓪꓴꓽ ꓬꓲꓼ ꓑꓬꓽ ꓔꓯ ꓟ ꓬꓰ ꓬꓲ ꓕꓱ ꓡꓱ ꓫꓵꓽ ꓔꓯ ꓞꓹ ꓞꓹ ꓡꓰ ꓓꓳ ꓖꓶˍ ꓟ ꓠꓬ ꓟꓷꓽ ꓠꓷꓹ ꓔꓯ ꓫꓬꓻ ꓡꓰ ꓝꓲ ꓢꓲ ꓖꓳ ꓓꓱ ꓔꓯ ꓥ ꓟꓲ ꓢꓯꓼ ꓙꓳ ꓡ ꓝꓲˍ ꓡꓳ꓿ ꓝꓮꓲ ꓕꓲ ꓫꓵꓽ ꓠꓬ ꓑꓳ-ꓐꓯ-ꓳ-ꓔꓲ ꓮꓽ ꓟꓬꓹ ꓙꓳˍ ꓟ ꓚꓽ ꓓꓴ ꓐꓴ ꓔꓯ ꓚꓽ ꓖꓶ꓿ ꓟꓶꓽ ꓦ ꓦ ꓝꓲꓸ ꓗꓪ ꓣꓳ ꓚꓳ ꓡꓳ ꓗꓪ ꓣꓳ ꓗꓳ ꓡꓳ ꓗꓪ ꓟꓽ ꓢꓲ ꓫꓸ ꓕꓯ ꓠꓽ ꓜꓽ ꓓꓴ ꓘꓴꓽ ꓠꓯꓸ ꓗꓪ ꓐꓶꓽ ꓓꓲ ꓠꓬ ꓮꓽ ꓟꓬꓹ ꓟꓽ ꓥ ꓡꓰ ꓮ ꓔꓲ ꓠꓽ ꓙꓳˍ ꓟ ꓥ ꓡꓳ꓿ ꓐꓶꓽ ꓓꓲ ꓕꓱ ꓟ ꓑꓶꓸ ꓓꓴ ꓦꓰꓽ ꓞꓲꓽ ꓐꓬ ꓦꓰꓽ ꓞꓲꓽ ꓧꓳꓹ ꓟꓽ ꓗꓷ ꓡꓰ ꓠꓹ ꓟ ꓐꓱ ꓶ ꓠꓬ ꓬꓲ ꓪꓴꓸ ꓚꓱꓹ ꓗꓪ ꓜꓲꓻˍ ꓟ ꓐꓯ-ꓔꓲ-ꓣꓲ-ꓬ ꓐꓶꓽ ꓓꓲ ꓑꓳ-ꓐꓯ-ꓳ-ꓔꓲ ꓮꓽ ꓟꓬꓹ ꓙꓳ ꓠꓽ ꓔ ꓟ ꓥ ꓡꓳ꓿ ꓕꓱ ꓟ ꓐꓱ ꓶ ꓓꓰꓽ ꓛꓵ ꓪꓳꓽ ꓚꓱ ꓡꓽ ꓫꓪ ꓥ ꓟ ꓢꓶꓽ ꓬꓰ ꓟ ꓕꓴ ꓕꓱ ꓡꓱ ꓫꓵꓽ ꓑꓳ-ꓐꓯ-ꓳ-ꓔꓲ ꓮꓽ ꓟꓬꓹ ꓙꓳˍ ꓟ ꓔꓯ ꓙꓽ ꓠꓹ ꓔ ꓟ ꓥ ꓡꓳ꓿ ꓮ ꓡꓲ ꓫꓵꓽ ꓔꓯ ꓠꓬ ꓣꓳ ꓤ ꓟꓳ ꓠ ꓔ ꓡ꓿ ꓟꓬꓽ ꓠꓬꓲ ꓠꓬ ꓣꓳ ꓖꓳ ꓓꓱ ꓔꓯ ꓜꓲ ꓖꓴ ꓖꓶˍ ꓟ ꓬꓲ ꓢꓯꓼ ꓠꓲꓹ ꓢꓲ ꓠꓬꓲ ꓠꓸ ꓐꓶꓽ ꓓꓰꓽ ꓓꓯ ꓗꓪ ꓟ ꓜꓽ ꓓꓴ ꓐꓴ ꓔꓯ ꓤ ꓟꓳ ꓠ ꓔ ꓟ ꓥ ꓡꓳ꓿ ꓜꓽ ꓖꓴ ꓘꓶꓽ ꓗꓪ ꓪꓴꓽ ꓔꓬ ꓟ ꓜꓽ ꓓꓴ꓾ ꓜꓽ ꓖꓴ ꓘꓶꓽ ꓗꓪ ꓪꓴꓽ ꓔꓬ ꓟ ꓜꓽ ꓓꓴ ꓥ ꓕ ꓑꓳꓸ ꓠꓬ ꓟꓽ ꓫꓸ ꓫꓵꓽ ꓠꓽ ꓟꓽ ꓥ ꓑꓯꓸ ꓥ ꓟꓲ ꓟꓬꓽ ꓠꓬꓲ ꓠꓬ ꓟꓽ ꓢꓲ ꓫꓸ ꓟ ꓑꓶꓸ ꓓꓴ ꓜꓽ ꓟꓽ ꓜꓳꓽ ꓗꓷ ꓡꓰˍ ꓕꓯ ꓜꓽ ꓓꓴ ꓓꓳꓼ ꓖꓳꓽˍ ꓟ ꓦꓰꓽ ꓞꓲꓼ ꓧꓳꓽˍ ꓟ ꓕꓱ ꓡꓱ ꓒꓬꓱꓼ ꓡ ꓗꓪ ꓡꓳ꓿ ꓖꓳ ꓟ ꓑꓶꓸ ꓓꓴ ꓜꓽ ꓖꓴ ꓘꓶꓽ ꓗꓪ ꓪꓴꓽ ꓔꓬ ꓟ ꓜꓽ ꓓꓴ ꓐꓴ ꓔꓯ ꓪꓴꓽ ꓜꓽ ꓟ ꓗꓪ ꓐꓰ ꓤ ꓟꓳ ꓠ ꓔ ꓡꓳ꓿ ꓝꓮꓲ ꓕꓲ ꓚꓱꓹ ꓠꓬ ꓡ ꓝꓲ ꓮꓽ ꓘꓶꓸ ꓐꓬ ꓟ ꓜꓽ ꓓꓴ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓙꓲˍ ꓟ ꓐꓰ ꓡ ꓝꓲ ꓐꓬ ꓟ ꓠꓬ ꓡ ꓝꓲ ꓐꓹ ꓟ ꓠꓬ ꓮꓽ ꓘꓶꓸ ꓒꓲꓸˍ ꓟ ꓮꓽ ꓘꓶꓸ ꓪꓳꓽˍ ꓟ ꓥ ꓡꓳ꓿ ꓖꓳ ꓡꓱ ꓥ ꓟꓲ ꓚ ꓗꓷ ꓕꓯ ꓠꓬ ꓦꓰꓼ ꓟ ꓞꓳ ꓞꓹ ꓟ ꓦꓰꓼ ꓟ ꓜꓲ ꓟꓽ ꓘꓴ ꓟꓽ ꓒꓬꓱꓼ ꓡ ꓗꓴˍ ꓡꓳ꓿ ꓖꓳ ꓡꓱ ꓠꓬꓲ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓜꓲ ꓢ ꓟ ꓜꓽ ꓓꓴ ꓔꓯ ꓟꓬꓽ ꓠꓬꓲ ꓚ ꓠꓹ ꓔ ꓡꓳ꓿ ꓝꓮꓲ ꓕꓲ ꓙꓵꓽ ꓠꓬ ꓧꓪꓽ ꓞꓶꓻ ꓐꓰ ꓡꓱ ꓔ ꓟ ꓜꓽ ꓓꓴ꓾ ꓧꓪꓽ ꓞꓶꓻ ꓐꓰ ꓡꓱ ꓔ ꓟ ꓜꓽ ꓓꓴ ꓥ ꓟꓲ ꓬꓲ ꓕꓲ ꓡꓰ ꓥꓳ꓿ ꓦꓰꓼ ꓟ ꓜꓲ ꓢꓪꓸ ꓟ ꓑꓶꓸ ꓓꓴ ꓮꓽ ꓟꓬꓹ ꓜꓽ ꓟ ꓗꓪ ꓐꓰ ꓤ ꓟꓳ ꓠ ꓔ ꓡꓳ꓿ ꓖꓳ ꓓꓱ ꓔꓬ ꓟꓽ ꓢ ꓢꓲ ꓞꓲ ꓚꓵꓸ ꓞꓲ ꓧꓶ ꓝꓲꓸ ꓔꓬ ꓕꓯ ꓟꓽ ꓫ ꓟ ꓧꓪꓽ ꓞꓶꓻ ꓠꓬ ꓡꓲ ꓐꓲ ꓡꓯ ꓐꓲ ꓔꓯ ꓠꓬꓲ ꓟꓵ ꓡꓰ ꓝꓲ ꓞꓰꓻ ꓡ ꓝꓲˍ ꓟ ꓑꓶꓸ ꓓꓴ ꓪ ꓝꓲ ꓔꓬ ꓟꓽ ꓢ ꓗꓷ ꓡꓰ ꓗꓴˍ ꓡꓳ꓿ ꓟꓽ ꓟꓲ ꓟ ꓜꓽ ꓓꓴ ꓔꓯ ꓥ ꓟꓲ ꓤ ꓟꓳ꓿ ꓬꓲ ꓜꓲꓽ ꓑꓯꓸ ꓔ ꓟ ꓜꓽ ꓓꓴ ꓟꓽ ꓟꓲ ꓟꓲ ꓚꓸ ꓔ ꓟ ꓜꓽ ꓓꓴ ꓐꓴ ꓔꓯ ꓤ ꓟꓳ ꓠ ꓔ ꓡꓳ꓿ ꓟꓽ ꓟꓲ ꓕꓲ ꓟꓲ ꓚꓸ ꓔ ꓟ ꓜꓽ ꓓꓴ ꓐꓴ ꓗꓪ ꓠꓻ ꓐꓶꓽ ꓓꓰ ꓔꓯꓹ ꓗꓪ ꓟ ꓑꓶꓸ ꓓꓴ ꓦꓰꓽ ꓞꓲ ꓐꓬ ꓦꓰꓽ ꓞꓲ ꓧꓳꓹ ꓡ ꓗꓪ ꓟ ꓑꓶꓸ ꓓꓴ ꓥ ꓡꓳ꓿ ꓝꓮꓲ ꓠꓬ ꓪꓳꓽ ꓒꓬꓽ ꓠꓲꓹ ꓛꓵꓼ ꓐꓴ ꓔꓯ ꓬꓲ ꓜꓲꓽ ꓕꓽ ꓙꓽ꓿ ꓪꓳꓽ ꓒꓬꓽ ꓠꓲꓹ ꓛꓵꓼ ꓔꓯ ꓔꓳꓹ ꓙꓽ ꓓꓴ ꓬꓰˍ ꓕꓯ ꓠꓽ ꓬꓲꓻ ꓙ ꓐꓰ ꓫꓬꓻ ꓡꓰ ꓠꓽ ꓞꓲꓽ ꓠꓽ ꓔ ꓡꓳ꓿ ꓚꓸ ꓗꓷ ꓢꓲ ꓜꓽˍ ꓕꓯ ꓠꓽ ꓪꓽ ꓜꓲ ꓜꓲꓽˍ ꓟ ꓥ ꓡꓳ꓿ ꓬꓲ ꓒꓬꓽ ꓐꓴ ꓗꓪ ꓑꓶꓽ ꓓꓰ ꓓꓰꓹ ꓗꓪ ꓟꓽ ꓑꓶꓸ ꓓꓴ ꓜꓽ ꓪ ꓡꓰ ꓠꓬ ꓦꓰꓽ ꓞꓲꓼ ꓧꓳꓹ ꓡ ꓗꓪ ꓟꓽ ꓑꓶꓸ ꓓꓴ ꓥ ꓡꓳ꓿ ꓮ ꓟꓶ ꓕꓯ ꓠꓬ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓧꓪ ꓗꓴꓸ ꓓꓵ ꓔꓬ ꓢ ꓠꓹ ꓟ ꓐꓱ ꓶ ꓮ ꓡꓲ ꓫꓵꓽ ꓜꓽ ꓠ ꓔ ꓟ ꓔꓯ ꓢꓷꓸ ꓡꓰꓳ꓿ ꓜꓽ ꓓꓴˍ ꓡꓰ ꓟꓽ ꓞꓲ ꓠꓱꓸ ꓐꓯꓼ ꓢ ꓟꓳ ꓠ ꓔ ꓟ ꓚꓱꓹ ꓐꓴ ꓠꓬ ꓜꓽ ꓓꓴ ꓔꓯ ꓢꓲꓽ ꓫꓬ ꓡꓰ ꓝꓲ꓾ ꓬꓲꓻ ꓙ ꓔꓯ ꓫꓬ ꓡꓰ ꓝꓲ꓾ ꓟꓽ ꓠꓽ ꓠ ꓡꓯꓼ ꓒꓯꓹ ꓞꓲꓽ ꓢꓲꓽ ꓢꓲꓽ ꓫꓬ ꓫꓬ ꓡꓰ ꓗꓷ ꓓ꓿ ꓠꓱ ꓫꓴꓸ ꓟꓸ ꓗꓪ ꓜꓽ ꓓꓴ ꓪꓴꓻ ꓜꓽ ꓟ ꓔꓯ ꓢ ꓟꓳ꓿ ꓜꓽ ꓠꓲꓹ ꓫꓵꓽ ꓡ ꓕꓯ ꓟꓲ ꓢꓲꓽ ꓫꓬ ꓟ ꓗꓪ ꓡꓰ ꓪꓴꓻ ꓜꓽ꓾ ꓜꓽ ꓓꓴ ꓐꓴ ꓔꓯ ꓞꓹ ꓞꓹ ꓡꓰ ꓜꓽ꓿ ꓮꓽ ꓙꓵ ꓢꓴ ꓗꓸ ꓞꓲ ꓔꓬ ꓢ ꓟ ꓢꓷ ꓓꓰ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓕꓲ ꓕꓲ ꓑ ꓥ ꓟꓲ ꓙꓵꓻ ꓠꓲꓹ ꓙꓱ ꓒꓶꓻ ꓟ ꓙꓱ ꓔꓯ ꓥꓯ ꓟꓸ ꓒ ꓥꓪ ꓤ ꓓꓶ ꓗꓪ ꓐꓰ ꓢꓷꓸ ꓙ ꓟꓳ ꓙ ꓩꓴ ꓡ ꓥꓳ꓿ ꓢꓲ ꓒꓽ ꓠꓯꓸꓼ ꓗꓪ ꓟ ꓬꓲꓼ ꓤ ꓠꓬꓲ ꓤ ꓐꓴ ꓧꓪ ꓧꓪ ꓥ ꓡ꓿ ꓙꓵꓻ ꓠꓲꓹ ꓒꓶꓻ ꓕꓳ ꓶ ꓢꓳ ꓣꓴˍ ꓟ ꓗꓪ ꓘꓶꓻ ꓡꓶꓽ ꓓꓴ ꓔꓳꓹ ꓣꓳ ꓠꓬꓲ ꓑꓶꓸ ꓝꓸ ꓑꓶꓸ ꓝꓸ ꓟꓲꓽ ꓬꓰ ꓟꓽ ꓪ ꓡꓰꓳ ꓪꓽ ꓘꓴ ꓙ ꓡꓯ꓿ ꓮ ꓟꓶ ꓕꓱ ꓕꓲ ꓙꓵꓹ ꓗꓪ ꓠꓬ ꓔꓲ ꓒ ꓟꓸ ꓟꓲ ꓢꓳ ꓣꓴ ꓓꓴ ꓥꓳ꓿ ꓟꓸ ꓟꓲ ꓕꓱ ꓟ ꓗꓪ ꓠꓬꓲꓽ ꓕꓱ ꓐꓯ ꓠ ꓗꓷ ꓡꓰ ꓠꓬꓲ ꓮ ꓔꓲꓸ ꓟꓶ ꓫꓵ ꓡ ꓟꓽ ꓢꓷ꓿ ꓠꓲꓹ ꓟ ꓫꓵ ꓢꓲ ꓠ ꓠꓹ ꓘꓳ ꓣꓴ ꓡꓯ꓿ ꓖꓳ ꓟ ꓠꓬ ꓘꓶꓽ ꓫꓵꓽ ꓐꓲ ꓗꓪ ꓟ ꓔꓲ ꓒ ꓐꓰ ꓘꓶꓽ ꓫꓵꓽ ꓫꓵꓽ ꓗꓪ ꓟ ꓔꓲ ꓒ ꓟꓸ ꓟꓲ ꓥ ꓡꓳ꓿ ꓥ ꓡꓳ꓿ ꓢꓲꓽ ꓫꓬ ꓔꓴ ꓪꓰ ꓗꓪ ꓘꓶꓽ ꓫꓵꓽ ꓐꓲ ꓦꓬꓼ ꓠꓬꓲ ꓗꓪ ꓠꓬ ꓔꓲ ꓒ ꓐꓴ ꓟꓲꓽ ꓐꓬꓱꓽ ꓘꓶꓽ ꓔꓯ ꓟꓳꓸ ꓖꓳ ꓢꓲ ꓪꓴ-ꓢ ꓬꓲ ꓚꓲ ꓛꓬ ꓡꓰ ꓜꓽ ꓟꓸ ꓠꓱ ꓑꓱ ꓢꓲ ꓒ ꓜꓲꓼ ꓖꓳ ꓑꓲ ꓔ ꓡꓳ꓿ ꓘꓶꓽ ꓫꓵꓽ ꓫꓵꓽ ꓕꓳ ꓶ ꓗꓪ ꓠꓬ ꓝꓲ ꓓꓴ ꓒꓳ-ꓡꓳ ꓡꓰ ꓮꓽ ꓠꓱ ꓘꓶꓽ ꓫꓵꓽ ꓐꓲ ꓦꓬꓼ ꓠꓬꓲ ꓗꓪ ꓟ ꓔꓲ ꓒ ꓐꓴ ꓔꓯ ꓟꓳꓸ ꓖꓳ ꓢꓲ ꓦꓲ-ꓐꓱ-ꓣꓴ ꓕꓳ ꓶ ꓗꓪ ꓐꓯ ꓒꓶꓻ ꓔ ꓟ ꓙꓳˍ ꓡꓳ꓿ ꓖꓳ ꓡꓱ ꓠꓬꓲ ꓠꓲꓹ ꓠꓵˍ ꓟ ꓬꓲꓼ ꓤ ꓠꓬꓲ ꓤ ꓐꓴ ꓔꓲ ꓒ ꓐꓴ ꓬꓲ ꓮꓸ ꓫꓵ ꓟꓲꓽ ꓬꓰ ꓢꓴ ꓥ ꓡ꓿ ꓠ ꓠꓬꓲ ꓘꓶꓽ ꓕꓲ ꓘꓶꓽ ꓗꓷ ꓠꓬꓲ ꓠꓬ ꓣꓳ ꓠꓯꓸꓼ ꓗꓪ ꓫꓵꓽ ꓪꓴꓻ ꓓꓽ ꓟ ꓕꓲ ꓟ ꓙꓳ ꓡ ꓠꓬ ꓠꓬꓲꓽ ꓗꓴꓸ ꓚꓸ ꓗꓪ ꓖꓪꓽ ꓙꓱ ꓢꓴ ꓣꓱꓽ ꓬꓯꓼ ꓠꓬꓲ ꓫꓸ ꓪ ꓬꓲ ꓝꓲꓸ ꓢꓷꓸ ꓢꓴ ꓧꓪ ꓓꓳ ꓡ ꓟ ꓔꓯ ꓜꓲꓽ ꓟꓳꓽ ꓐꓰ ꓘꓴˍ ꓡꓳ꓿ ꓮ ꓟꓶ ꓔꓲ ꓒ ꓐꓴ ꓠꓬ ꓘꓶꓽ ꓫꓵꓽ ꓐꓲ ꓗꓪ ꓥ ꓡꓰ ꓥ꓾ ꓘꓶꓽ ꓫꓵꓽ ꓫꓵꓽ ꓗꓪ ꓥ ꓡꓰ ꓥ꓾ ꓔꓲ ꓒ ꓐꓴ ꓠꓬ ꓪꓴ-ꓢ ꓐꓰ ꓢꓲ ꓤ ꓐꓴ ꓠꓬꓲꓽ ꓗꓴꓸ ꓚꓸ ꓗꓪ ꓟ ꓜꓲꓽ ꓟꓳꓽ ꓒ ꓥ ꓡꓳ ꓐꓰ ꓐꓰ ꓐꓯ ꓬꓰˍ ꓡꓳ꓿ ꓮꓽ ꓠꓱ ꓬꓲ-ꓢꓷ-ꓡꓰ ꓡ ꓞꓳ ꓔꓯ ꓬꓲ-ꓙꓲ ꓟꓵꓽ ꓗꓪ ꓐꓰ ꓧꓳꓽ ꓓꓳ ꓡ ꓢꓲ ꓪꓴ-ꓢ ꓡꓰ ꓗꓪꓽ ꓫꓵꓽˍ ꓟ ꓪꓴ-ꓢ ꓑ ꓫꓬꓼ ꓒꓬꓱꓼ ꓡ ꓠꓬꓲ ꓪꓴ-ꓢ ꓐꓰ ꓬꓲ ꓑ ꓫꓬꓼ ꓬꓲ-ꓢꓷ-ꓡꓰ ꓡ ꓞꓳ ꓠꓬꓲꓽ ꓗꓴꓸ ꓚꓸ ꓗꓪ ꓟꓲꓽ ꓬꓰ-ꓢꓴ ꓯ-ꓣꓷ ꓕꓲ ꓪꓳꓼ ꓟ ꓔꓯ ꓢꓲ ꓚꓰ ꓢꓲ ꓔꓲ ꓒ ꓟꓲꓽ ꓔꓯ ꓟꓯꓻ ꓝꓲˍ ꓡꓳ꓿ ꓓꓳ ꓙꓰ ꓕꓳ ꓶ 29 ꓕꓱ 1 ꓝꓲꓸ ꓐꓰ 37 ꓝꓲ꓾ ꓡꓱꓹ ꓬꓰ ꓕꓳ ꓶ 7 ꓕꓱ 28 ꓝꓲꓸ ꓐꓰ 30 ꓝꓲꓸ꓾ ꓝꓮꓲ ꓠꓬ 8 ꓕꓱ 1 ꓝꓲꓸ ꓐꓰ 36 ꓝꓲꓸ ꓗꓪ ꓙꓳˍ ꓡꓳ꓿ ꓢꓲꓽ ꓫꓬ ꓕꓳ ꓶ ꓙꓳ ꓢꓴ ꓠꓬ ꓟꓸ ꓟꓲ ꓝꓲꓸ ꓕꓱ ꓟ ꓔꓯ ꓵ ꓢꓲ ꓔꓲ ꓒ ꓐꓴ ꓟꓸ ꓟꓲ ꓢꓳ ꓣꓴ ꓡꓯ ꓥ ꓡꓳ꓿ ꓝꓮꓲ ꓝꓸ ꓢꓲ ꓠꓲ ꓘꓶꓽ ꓫꓵꓽ ꓫꓵꓽ ꓗꓪ ꓟ ꓔꓲ ꓒ ꓐꓴ ꓟꓸ ꓟꓲ ꓮ ꓔꓲꓸ ꓐꓯˍ ꓥꓳ꓿ ꓟꓸ ꓟꓲ ꓕꓱ ꓟ ꓗꓪ ꓘꓶꓽ ꓫꓵꓽ ꓐꓲꓽ ꓗꓪ ꓟ ꓟꓸ ꓟꓲ ꓮ ꓔꓲꓸ ꓐꓯ ꓡ ꓠ ꓗꓷ ꓡꓰˍ ꓡꓳ꓿ ꓘꓶꓽ ꓫꓵꓽ ꓐꓲꓽ ꓦꓬꓼ ꓙꓰ ꓗꓪ ꓔꓱꓹ ꓕ ꓠꓬꓲ ꓕꓯ ꓪꓴ-ꓢ ꓑ ꓫꓬꓼ ꓠꓬ ꓬꓲ-ꓢꓷ-ꓡꓰ ꓕꓲ ꓪꓳꓼ ꓡꓰ ꓥ ꓟ ꓡꓳꓸ ꓓꓳ ꓡ ꓡꓳ꓿ ꓔꓲ ꓒ ꓟꓲꓽ ꓔꓯ ꓥ ꓟꓲ ꓯ-ꓣꓷ ꓕꓲ ꓪꓳꓼ ꓟ ꓟꓽ ꓥ ꓠꓬ ꓠꓱꓸ ꓐꓯꓼ ꓡ ꓞꓳ ꓮꓽ ꓟ ꓥ ꓟꓲ ꓬꓲ ꓟꓽ ꓓ꓿ ꓪꓴ-ꓢ ꓬꓲ ꓚꓲ ꓛꓬ ꓗ ꓫꓵ ꓬꓰ ꓔ ꓡꓳ꓿ ꓥ ꓡꓳ꓿ ꓮꓽ ꓐꓽ ꓮ ꓟ ꓐꓴ ꓬꓲꓼ ꓤ ꓠꓬꓲ ꓤ ꓐꓴ ꓪꓴ-ꓢ ꓡꓰ ꓚꓰꓼ ꓔ ꓟ ꓡ ꓞꓳ ꓠꓬ ꓬꓲ-ꓢꓷ-ꓡꓰ ꓕꓲ ꓪꓳꓼ ꓡꓰ ꓟꓽ ꓞꓲ꓿ ꓕꓲ ꓟꓯꓼ ꓠꓯ ꓡꓱꓸꓼ ꓗꓪ ꓔꓬ ꓟ ꓧꓪꓽ ꓒꓴ ꓧꓪꓽ ꓠꓯ ꓧꓪꓽ ꓫꓵꓸ ꓫꓵꓸ ꓮꓽ ꓙꓵ ꓐꓲ ꓞꓹ ꓡꓳ꓿ ꓖꓳ ꓡꓱ ꓠꓬꓲ ꓕꓲ ꓟꓯꓼ ꓠꓯ ꓡꓱꓸꓼ ꓗꓪ ꓟ ꓡ ꓞꓳ ꓮꓽ ꓙꓵ ꓔꓲ ꓒ ꓙꓵꓽ ꓪ ꓬꓰ ꓐ ꓡ ꓟ ꓜꓶꓻ ꓑ ꓠꓹ ꓟ ꓪꓴ-ꓢ ꓠꓲꓹ ꓡꓶꓽ ꓥ ꓠꓬꓲ ꓪꓴ-ꓢ ꓔꓯ ꓚꓰꓼ ꓢꓴ ꓪꓴ-ꓢ ꓠꓬ ꓞꓳ ꓤ ꓒꓬꓱꓼ ꓡ ꓠꓹ ꓟ ꓙꓽ ꓖꓶ ꓠꓹ ꓟ ꓬꓲ-ꓢꓷ-ꓡꓰ ꓕꓲ ꓪꓳꓼ ꓟ ꓔꓯ ꓪꓴ-ꓢ ꓢꓲ ꓔ ꓢꓲ ꓬꓲ-ꓢꓷ-ꓡꓰ ꓗꓪ ꓐꓰ ꓚꓷꓹ ꓢꓲ ꓒꓽ ꓞꓳ ꓤ ꓔꓯ ꓚꓰꓼ ꓢꓴ ꓞꓳ ꓤ ꓠꓬ ꓞꓳ ꓤ ꓒꓬꓱꓼ ꓡ ꓢꓲ ꓞꓳ ꓤ ꓔꓯ ꓚꓰꓼ ꓢꓴ ꓪꓴ-ꓢ ꓔꓯ ꓞꓳ ꓤ ꓡꓰ ꓢꓰꓼ ꓗꓷꓳ꓿ ꓖꓳ ꓡꓱ ꓥ ꓟꓲ ꓫꓵꓻˍ ꓟ ꓔꓯ ꓬꓰ-ꓢꓴ ꓡꓰ ꓧꓪꓸ ꓡꓰ ꓢꓲ ꓟꓵꓽ ꓗꓳꓹ ꓓꓵ ꓓꓵ ꓗꓪ ꓟ ꓡ ꓞꓳ ꓪꓴ-ꓢ ꓑ ꓫꓬꓼ ꓒꓬꓱꓼ ꓡ ꓪ ꓓꓻˍ ꓟ ꓬꓰ-ꓢꓴ ꓡꓰ ꓒꓳꓹ ꓔꓳ ꓗꓷꓳ꓿ ꓝꓮꓲ ꓘꓶꓽ ꓫꓵꓽ ꓐꓰ ꓗꓪ ꓮꓸ ꓛꓵꓼ ꓮ ꓣꓳ ꓮꓸ ꓠꓬꓲꓽ ꓔꓲ ꓖꓶˍ ꓟ ꓬꓲ ꓛꓲ ꓮꓸ ꓑꓸ ꓐꓰ ꓛꓱꓼ ꓡꓱꓼ ꓙꓵ ꓗꓪ ꓐꓰ ꓔꓲ ꓢꓲ ꓬꓰ-ꓢꓴ ꓧꓪꓽ ꓬꓰ-ꓢꓴ ꓫꓵꓽ ꓢꓯꓼ ꓟꓬ ꓑꓸ ꓑꓸ ꓪꓴ-ꓢ ꓑ ꓫꓬꓼ ꓔꓯ ꓑꓶ ꓖꓶ ꓜꓽ ꓠꓹ ꓟ ꓟꓵꓽ ꓗꓳꓹ ꓓꓵ ꓓꓵ ꓟ ꓡ ꓞꓳ ꓟꓲꓽ ꓕꓱ ꓟ ꓬꓲꓻ ꓐ ꓡ ꓟ ꓙꓵꓽ ꓪ ꓬꓰ-ꓢꓴ ꓗꓳꓸ ꓗꓷ ꓟ ꓑꓯꓽ ꓬꓰˍ ꓟ ꓟꓶꓼ ꓘꓶꓼ ꓝꓲ ꓓꓴ ꓐꓴ ꓐꓰ ꓕꓲ ꓪꓺꓼ ꓜꓻ ꓜꓽ ꓕꓯ ꓟꓲꓽ ꓕꓱ ꓟ ꓙꓵꓽ ꓪ ꓕꓱ ꓟ ꓡꓯꓼ ꓙꓱ ꓔ ꓢꓲ ꓖꓳ ꓣꓱ ꓟꓶ ꓢꓴ ꓝꓲ ꓓꓴ ꓐꓴ ꓠꓬ ꓓꓽ ꓪꓴꓸ ꓗꓪ ꓟ ꓔꓲ ꓒ ꓐꓴ ꓥ ꓡꓳ꓿ ꓥꓪ ꓔꓯ ꓓꓵꓽ ꓛꓬ ꓛꓲ ꓡ ꓠꓹ ꓟ ꓕꓱ ꓡꓱ ꓬꓰ꓿ ꓡꓴꓽ ꓘꓹ ꓔꓳ ꓶ 22 ꓕꓱ 19 ꓝꓲ ꓥ ꓡꓳ꓿ ꓬꓲꓼ ꓤ ꓠꓬꓲ ꓤ ꓐꓴ ꓮ ꓟꓶ ꓛꓲ ꓡ ꓟ ꓖꓳ ꓕꓲ ꓠꓽ ꓗꓪ ꓠꓬ ꓘꓶꓽ ꓫꓵꓽ ꓐꓲꓽ ꓗꓪ ꓟ ꓔꓲ ꓒ ꓐꓴˍ ꓐꓰ ꓘꓶꓽ ꓫꓵꓽ ꓫꓵꓽ ꓗꓪ ꓟ ꓔꓲ ꓒ ꓐꓴ ꓟꓽ ꓫꓱꓹ ꓡꓯꓽ ꓘꓳˍ ꓟ ꓐꓰ ꓫꓱꓹ ꓡꓯꓽ ꓘꓳˍ ꓟ ꓟꓸ ꓟꓲ ꓠꓽ ꓡꓳ ꓓꓴ ꓬꓲ ꓡꓯ ꓮꓽ ꓙꓵ ꓢꓴ ꓧꓪꓸ ꓧꓪ ꓔꓬ ꓫꓸ ꓟꓳ ꓪ꓿ ꓕꓲ ꓙꓳ ꓐ ꓠꓬ ꓥꓪ ꓗꓪ ꓡꓰ ꓫꓴ ꓒꓴ ꓖꓶˍ ꓟ ꓬꓲ ꓙꓲ ꓥ ꓡꓳ꓿ ꓥꓪ ꓠꓴ ꓮ ꓪꓰ ꓬꓰ ꓡꓲ ꓢꓴ ꓢꓰꓼ ꓗꓪ ꓐꓰ ꓒꓴ ꓖꓶ ꓩꓴ ꓡ ꓟ ꓥꓪ ꓗꓪ ꓡꓰ ꓫꓴ ꓔꓯ ꓠꓽ ꓠꓽ ꓘꓳ ꓣꓴ ꓙꓰ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓟꓬ ꓐꓯ